ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ 12 ꓦ ꓟ 4 ꓠꓬꓲ 2025 ꓘꓳꓼ ꓠꓽ ꓡꓲ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓪꓴ-ꓢ ꓶꓼ ꓓꓳ ꓫꓱꓹ ꓓꓳ ꓖꓳ ꓗꓸ ꓠꓯ ꓔꓲ ꓒ ꓪꓸ ꓔꓲ ꓢꓷꓸ ꓙ ꓟꓳ ꓙ ꓘꓶꓽ ꓙꓵꓻ ꓠꓲꓹ ꓚꓱꓹ ꓒꓶꓻˍ ꓟ ꓚꓱꓹ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓔꓲ ꓒ ꓓꓳꓹ ꓟꓲꓸ ꓖꓴ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓠ ꓡꓳꓹ ꓓꓴ ꓬꓲ ꓡꓯ꓿ ꓢꓲ ꓒꓽ ꓬꓰ-ꓢꓴ ꓠꓯ ꓗꓪ ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓢꓲ ꓒꓽ ꓬꓰ-ꓢꓴ ꓡꓰ ꓧꓶꓸ ꓕꓯ ꓟꓷꓽ ꓠꓷꓹ ꓝꓸ ꓒ ꓐꓴ ꓐꓰ ꓔꓱꓹ ꓜꓳꓽ ꓢꓴ ꓐꓴ ꓟꓳꓻ ꓠꓲꓹ ꓫꓵˍ ꓟ ꓔꓯ ꓠꓬꓲꓸ ꓠꓬꓲ ꓠꓴ ꓪꓽ ꓟꓳꓻ ꓗꓷꓳ ꓐꓰ ꓐꓯˍ ꓟ ꓟꓸ ꓟꓲ ꓝꓲ ꓗꓪ ꓐꓰ ꓣꓳ ꓦ ꓫꓬꓼ ꓪꓽ ꓣꓳ ꓓꓴ ꓥꓳ꓿ ꓠꓬꓲꓸ ꓠꓬꓲ ꓟ ꓟꓸ ꓟꓲ ꓝꓲ ꓠꓬ ꓟ-ꓕꓲ ꓕꓳ 13 ꓕꓱ 10 ꓝꓲ ꓗꓪ ꓐꓰ 17 ꓝꓲ ꓗꓪ ꓟ ꓥꓳ꓿ ꓠꓬꓲꓸ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓡꓰ ꓕꓲ ꓐꓱ ꓙꓳˍ ꓟ ꓠꓬ ꓟꓬ ꓢꓲꓽ ꓙꓳ ꓢꓲ ꓟꓽ ꓟꓳꓻ꓾ ꓠꓸ ꓑꓳ ꓙꓳ ꓢꓲ ꓟꓽ ꓐ ꓙꓽ꓾ ꓠꓲꓹ ꓟ ꓙꓳ ꓢꓲ ꓠꓱ ꓠꓲꓹ ꓟꓽ ꓙꓳ ꓠꓬꓲ ꓠꓲꓹ ꓟ ꓗꓽ ꓘꓶꓽ ꓚꓱꓹ ꓔ ꓟ ꓥ ꓡꓳ꓿ ꓖꓳ ꓡꓱ ꓐꓯ ꓥ ꓟꓲ ꓟꓬ ꓢꓲꓽ ꓙꓳ ꓢꓲ ꓠꓬꓲ ꓟꓳꓻ ꓢꓴ꓾ ꓠꓸ ꓑꓳ ꓙꓳ ꓢꓲ ꓠꓬꓲ ꓐ ꓙꓽ ꓢꓴ ꓐꓰ ꓠꓲꓹ ꓟ ꓙꓳ ꓢꓲ ꓠꓬꓲ ꓠꓱ ꓠꓲꓹ ꓗꓪ ꓐꓰ ꓘꓳ ꓣꓴ ꓗꓴꓸ ꓢꓴ ꓠꓽ ꓶꓼ ꓙꓳ ꓫꓱ ꓙꓳˍ ꓡꓳ ꓐꓰ ꓢꓲ ꓒꓽ ꓬꓰ-ꓢꓴ ꓐꓯˍ ꓟ ꓠꓬꓲꓸ ꓠꓬꓲ ꓟ ꓐꓯ ꓘꓶ ꓥ ꓡꓳ꓿ ꓕꓲ ꓟ ꓑꓳꓸ ꓓꓴ ꓢꓲ ꓒꓽ ꓬꓰ-ꓢꓴ ꓠꓬꓲꓸ ꓠꓬꓲ ꓬꓲ ꓐꓯ ꓔꓬ ꓟ ꓠꓬ ꓮꓸ ꓫꓵ ꓔꓯ ꓐꓯ ꓔꓬ ꓡ ꓐꓯ ꓠꓬ ꓧꓶꓸ ꓕꓯ ꓟꓷꓽ ꓠꓷꓹ ꓝꓸ ꓒ ꓐꓴ ꓐꓰ ꓔꓱꓹ ꓜꓳꓽ ꓢꓴ ꓐꓴ ꓮ ꓘꓶꓸ ꓟꓳꓻ ꓠꓲꓹ ꓫꓵˍ ꓟ ꓮ ꓘꓶꓸ ꓥꓳ ꓡꓳꓸ ꓔ ꓟ ꓚꓬꓴ ꓢꓲ ꓒꓽ ꓬꓲ ꓫꓵꓽ ꓧꓳꓸ ꓗꓷ ꓢꓲ ꓠꓬꓲ ꓝꓴꓲ ꓗꓪ ꓐꓰ ꓣꓳ ꓐꓱ ꓶ ꓚꓬꓴ ꓖꓶ ꓡ ꓟ ꓣꓳ ꓐꓱ ꓶ ꓮꓽ ꓙꓵ ꓥ ꓟ ꓢꓲ ꓒꓽ ꓬꓰ-ꓢꓴ ꓔꓯ ꓟꓷꓽ ꓠꓷꓹ ꓝꓸ ꓒ ꓐꓴ ꓮ ꓘꓶꓸ ꓟꓳꓻ ꓠꓲꓹ ꓫꓵˍ ꓡꓳ꓿ ꓖꓳ ꓡꓱ ꓐꓯ ꓥ ꓟꓲ ꓬꓲ ꓪꓽ ꓠꓬ ꓟꓽ ꓟꓳꓻ ꓟꓳꓻ ꓫꓵꓽ ꓘꓪ ꓡꓰꓳ꓿ ꓖꓳ ꓡꓱ ꓐꓯ ꓥ ꓟꓲ ꓠꓬꓲꓸ ꓠꓬꓲ ꓣꓳ ꓠꓬ ꓟꓳꓻ ꓡꓰꓳ꓾ ꓠꓴ ꓪꓽ ꓧꓶ ꓟꓳꓻ ꓡꓰꓳ ꓐꓰ ꓐꓯ ꓟ ꓥꓳ ꓡꓳ꓿ ꓖꓳ ꓡꓱ ꓐꓯ ꓥ ꓟꓲ ꓒ-ꓡꓲ-ꓢꓲ ꓐꓴ꓾ ꓢ-ꓓꓳ-ꓗꓷ ꓐꓴ꓾ ꓔꓲ ꓒ ꓪꓴꓸ ꓓꓵ ꓣꓱꓽ ꓢꓴ ꓐꓴ ꓠꓬ ꓢꓲ ꓒꓽ ꓬꓰ-ꓢꓴ ꓔꓯ ꓟꓽ ꓟꓳꓻ꓿ ꓠꓸ ꓑꓳ ꓙꓳˍ ꓥ ꓟꓲ ꓢꓲ ꓒꓽ ꓬꓰ-ꓢꓴ ꓐꓯ ꓘꓶ ꓔꓯ ꓟꓽ ꓐ ꓙꓽ꓿ ꓠꓲꓹ ꓟ ꓙꓳˍ ꓥ ꓟꓲ ꓢꓲ ꓒꓽ ꓬꓰ-ꓢꓴ ꓔꓯ ꓟꓽ ꓘꓳ ꓣꓳ꓿ ꓕꓲ ꓟ ꓑꓳꓸ ꓓꓴ ꓢꓲ ꓒꓽ ꓬꓰ-ꓢꓴ ꓠꓬ ꓐꓯ ꓘꓶ ꓕꓲ ꓟ ꓔꓯ ꓐꓯ ꓔꓬ ꓟ ꓥ ꓡꓳ꓿ ꓠꓬꓲꓸ ꓠꓬꓲ ꓣꓳ ꓔꓯ ꓠꓬ ꓢꓲ ꓒꓽ ꓬꓰ-ꓢꓴ ꓮ ꓡꓲ ꓐꓰ ꓐꓯ ꓖꓶ ꓡ ꓔꓬ ꓡ ꓐꓯ ꓠꓬ ꓠꓴ ꓪꓽ ꓟꓬ ꓢꓲꓽ ꓙꓳˍ ꓡꓳ꓿ ꓖꓳ ꓡꓱ ꓐꓯ ꓥ ꓟꓲ ꓠꓴ ꓪꓽ ꓟꓽ ꓟꓳꓻ꓿ ꓠꓴ ꓪꓽ ꓠꓸ ꓑꓳ ꓙꓳˍ ꓡꓳ꓿ ꓖꓳ ꓡꓱ ꓐꓯ ꓥ ꓟꓲ ꓠꓴ ꓪꓽ ꓟꓽ ꓐ ꓙꓽ꓿ ꓠꓴ ꓪꓽ ꓠꓲꓹ ꓟ ꓙꓳˍ ꓡꓳ꓿ ꓖꓳ ꓡꓱ ꓐꓯ ꓥ ꓟꓲ ꓠꓴ ꓪꓽ ꓠꓲꓹ ꓟ ꓗꓪ ꓘꓳ ꓣꓴ ꓟꓽ ꓗꓴꓸ ꓐꓰ ꓣꓳ ꓔꓯ ꓐꓯ ꓖꓶ ꓡ ꓔꓬ ꓟ ꓠꓬ ꓮ ꓡꓲ ꓫꓵꓽ ꓥ ꓡ ꓐꓯ ꓠꓬ ꓠꓬꓲꓸ ꓠꓬꓲ ꓣꓳ ꓢꓲ ꓒꓽ ꓬꓰ-ꓢꓴ ꓔꓯ ꓣꓳ ꓟꓽ ꓟꓳꓻ꓾ ꓟꓳꓻ ꓟꓲ ꓟꓳꓻ ꓟꓽ ꓓ꓿ ꓖꓳ ꓡꓱ ꓐꓯ ꓥ ꓟꓲ ꓣꓳ ꓢꓲ ꓒꓽ ꓬꓰ-ꓢꓴ ꓔꓯ ꓮ ꓡꓲ ꓐꓰ ꓟꓳꓻ ꓓ ꓡ ꓐꓯ ꓠꓬ ꓢꓲ ꓒꓽ ꓬꓰ-ꓢꓴ ꓐꓯ ꓟ ꓡꓰ ꓐꓰ ꓣꓳ ꓓꓲ ꓡꓰˍ ꓟ ꓣꓳ ꓬꓲꓻ ꓗꓷ ꓙ ꓐ ꓡ ꓟ ꓣꓳ ꓔꓯ ꓮꓽ ꓘꓶꓸ ꓦ ꓡꓱ ꓐꓳ ꓔꓬ ꓢꓴ ꓞꓳ ꓟꓳꓽ ꓐꓴ ꓤ ꓠꓱ ꓐꓴ ꓢ ꓫꓵ ꓟꓴ ꓞꓳ ꓐꓴ ꓖꓳ ꓟ ꓔꓯ ꓣꓳ ꓟꓽ ꓟꓳꓻ ꓥꓳ ꓐꓯ ꓠꓬ ꓣꓳ ꓠꓬ ꓟꓬ ꓢꓲ ꓙꓳˍ ꓟꓲ ꓟꓽ ꓟꓳꓻ ꓟ ꓥꓳ꓿ ꓢ ꓫꓵ ꓟꓶ ꓙꓲ ꓢꓴ ꓥꓴ ꓔꓬ ꓢꓴ ꓥꓴ ꓘꓶ ꓮꓽ ꓘꓶꓸ ꓢ ꓙꓲ ꓟꓶ ꓙꓲ ꓔꓳꓹ ꓜꓳꓽ ꓔꓬ ꓢꓲ ꓠꓬꓲ ꓘꓴ ꓓꓰꓽ ꓘꓶ ꓖꓳ ꓟ ꓔꓯ ꓣꓳ ꓟꓽ ꓐ ꓙꓽ ꓥꓳ ꓐꓯ ꓧꓶ ꓣꓳ ꓠꓬ ꓠꓸ ꓑꓳ ꓟꓽ ꓙꓳ ꓟ ꓕꓲ ꓡꓰ ꓥꓳ꓿ ꓖꓳ ꓟ ꓡꓰ ꓟꓽ ꓞꓲ ꓣꓳ ꓠꓬ ꓣꓳ ꓠꓲꓹ ꓠꓲ ꓢꓴ ꓔꓯ ꓣꓳ ꓘꓳ ꓣꓴ ꓗꓪ ꓡꓳ꓿ ꓣꓳ ꓟꓽ ꓠꓲꓹ ꓠꓲ ꓢꓴ ꓔꓯ ꓣꓳ ꓟꓽ ꓘꓳ ꓣꓴ꓿ ꓢ ꓢꓴ ꓟꓶ ꓢꓴ ꓔꓯ ꓥ ꓠꓬ ꓖꓳ ꓕꓲ ꓣꓳ ꓠꓬ ꓞꓳ ꓘꓴ ꓥ ꓡ꓾ ꓖꓳ ꓕꓲ ꓣꓳ ꓠꓬ ꓕꓱ ꓡꓱ ꓗꓹ ꓡꓳ꓾ ꓖꓳ ꓡꓳ ꓗꓹ ꓡꓳ ꓐꓯ ꓢꓲ ꓣꓳ ꓠꓲꓹ ꓟ ꓗꓪ ꓟꓽ ꓘꓳ ꓣꓴ ꓣꓳ ꓐꓰ ꓣꓳ ꓠꓬ ꓠꓲꓹ ꓟ ꓗꓪ ꓟꓽ ꓗꓷ ꓓꓵ ꓡ ꓥꓳ꓿ ꓟꓯꓸ ꓠꓬ ꓢꓲ ꓒꓽ ꓬꓰ-ꓢꓴ ꓔꓯ ꓘꓳ ꓣꓴ ꓟꓽ ꓘꓳ ꓟ ꓕꓲ ꓡꓰ ꓥꓳ꓿ ꓮꓸ ꓫꓵ ꓑꓶꓸ ꓓꓴ ꓥ ꓡ ꓐꓯ ꓠꓬ ꓣꓳ ꓠꓬ ꓪꓴ-ꓢ ꓔꓯ ꓪꓽ ꓘꓳ ꓦꓲ ꓗꓪ ꓙꓰ ꓢꓲ ꓠꓬꓲ ꓧꓪ ꓟ ꓟꓬꓽ ꓡꓳ꓿ ꓪꓽ ꓘꓳ ꓦꓲ ꓗꓪ ꓡꓰ ꓪꓴ-ꓢ ꓙꓳ ꓡꓳ ꓐꓰ ꓐꓯ ꓢꓲ ꓪꓽ ꓘꓳ ꓦꓲ ꓗꓪ ꓠꓬ ꓣꓳ ꓠꓬ ꓢꓲꓽ ꓢꓲꓽ ꓫꓬ ꓫꓬ ꓡꓰ ꓐꓲ ꓐꓲ ꓟꓳꓻ ꓟꓳꓻ ꓡꓰ ꓕꓱ ꓡꓱ ꓬꓰ ꓢꓲ ꓠꓬꓲ ꓣꓳ ꓪꓽ ꓘꓳ ꓦꓲ ꓗꓪ ꓙꓰ ꓢꓲ ꓠꓬꓲ ꓪꓴ-ꓢ ꓐꓯ ꓘꓶ ꓔꓯ ꓠ ꓠꓹ ꓔꓬ ꓡꓳ꓿ ꓪꓴ-ꓢ ꓔꓯ ꓟꓲ ꓙꓰ ꓢꓲ ꓠꓬꓲ ꓡꓳꓸ ꓠꓬꓲ ꓔꓬ ꓡꓳ꓿ ꓪꓴ-ꓢ ꓔꓯ ꓟꓲ ꓘꓳ ꓣꓴ ꓔꓬ ꓡꓳ꓿ ꓖꓳ ꓣꓱ ꓐꓯ ꓥ ꓟꓲ ꓚꓵ ꓚꓵ ꓢꓲ ꓒꓽ ꓬꓰ-ꓢꓴ ꓠꓬ ꓣꓳ ꓒ ꓕꓲ ꓗꓪ ꓔꓬ ꓟ ꓣꓳ ꓠꓶꓽ ꓞꓳ ꓐꓴ ꓣꓳ ꓦꓲ ꓘꓴ ꓠꓯꓸꓼ ꓗꓪ ꓥ ꓠꓬ ꓣꓳ ꓐꓰ ꓕꓲ ꓡꓰ ꓟꓬꓱꓽ ꓬꓰ ꓔꓬ ꓟ ꓗꓪ ꓣꓳ ꓔꓯ ꓮꓽ ꓘꓶꓸ ꓣꓱꓽ ꓞꓹ ꓢꓴ ꓣꓳ ꓗꓪ ꓐꓰ ꓮꓽ ꓘꓶꓸ ꓠꓲꓹ ꓗꓴ ꓟꓬ ꓗꓴ ꓖꓴ ꓠꓹ ꓟ ꓣꓱꓽ ꓞꓹ ꓢꓴ ꓖꓳ ꓟ ꓠꓬ ꓣꓳ ꓢꓲ ꓒꓽ ꓬꓰ-ꓢꓴ ꓥꓳ꓿ ꓬꓲ ꓪꓽ ꓔꓯ ꓬꓲꓼ ꓙ ꓥꓳ ꓐꓯ ꓠꓬ ꓠꓴ ꓪꓽ ꓠꓬ ꓢꓲ ꓒꓽ ꓬꓰ-ꓢꓴ ꓔꓯ ꓟꓳꓻ ꓢꓲ ꓠꓬꓲ ꓢꓲ ꓒꓽ ꓬꓰ-ꓢꓴ ꓔꓯ ꓐ ꓙꓽ ꓢꓲ ꓠꓬꓲ ꓢꓲ ꓒꓽ ꓬꓰ-ꓢꓴ ꓔꓯ ꓘꓳ ꓣꓴ ꓟ ꓕꓲ ꓡꓰ ꓥꓳ꓿ ꓕꓱ ꓡꓱ ꓟꓽ ꓥꓳ ꓐꓯ ꓕꓯ ꓠꓽ ꓮ ꓡꓲ ꓘꓶꓸ ꓞꓲ ꓥꓪ ꓠꓬ ꓪꓴ-ꓢ ꓦ ꓡꓱ ꓢꓴ ꓐꓯ ꓔꓬ ꓐꓯ ꓔꓬ ꓪꓽ ꓘꓳ ꓦꓲ ꓗꓪ ꓕꓲ ꓠꓬꓲ ꓕꓲ ꓠꓽ ꓡꓰ ꓙꓲ ꓠꓬꓲ ꓮ ꓡꓲ ꓬꓲ ꓫꓵꓽ ꓬꓰ ꓢꓲ ꓒꓽ ꓬꓰ-ꓢꓴ ꓔꓯ ꓠꓴ ꓪꓽ ꓟꓳꓻ ꓟꓽ ꓗꓴꓸ ꓥꓳ ꓐꓯ ꓠꓬ ꓠꓴ ꓪꓽ ꓠꓬ ꓬꓲ ꓖꓳ ꓥꓳ꓿ ꓕꓱ ꓕꓲ ꓑ ꓗꓪ ꓠꓬ ꓔꓲ ꓒ ꓪ ꓔꓲ ꓢꓷꓸ ꓙ ꓟꓳ ꓙ ꓘꓶꓽ ꓔꓯ ꓢꓲ-ꓢꓲ-ꓡꓲ-ꓬ ꓮꓽ ꓓꓴ ꓗꓪ ꓐꓰ ꓚ ꓟꓸ ꓖꓶ ꓡ ꓥꓳ꓿ ꓚꓲ ꓛꓬ ꓛꓲ ꓥꓳ ꓡꓲ ꓟ ꓔꓯ ꓣꓳ ꓠꓹ ꓟ ꓕꓽ ꓙꓳ ꓐꓰ ꓔꓲ ꓒ ꓪ ꓔꓲ ꓡꓲ ꓣꓳ ꓢꓲ ꓡꓲ ꓡꓲ ꓢꓰ ꓗꓷ ꓔ ꓟ ꓕꓱ ꓕꓲ ꓫꓵꓽ ꓠꓽ ꓮꓲ-ꓙꓲ-ꓡꓴ ꓢꓴ ꓮꓽ ꓘꓶꓸ ꓙꓲ ꓗꓪ ꓔꓲ ꓒ ꓪ ꓔꓲ ꓡꓲ ꓣꓳ ꓡꓰ ꓒ-ꓡꓲ-ꓢꓷ ꓐꓰ ꓝꓲꓸ ꓫꓬ ꓢꓴ ꓔꓲ ꓥꓳ ꓗꓪ ꓐꓰ ꓙꓲ-ꓢꓴ ꓢꓲ ꓤ ꓐꓴ ꓔꓯ ꓪꓴ-ꓢ ꓬꓲ ꓐꓰ ꓙꓻ ꓡꓰ ꓘꓪ ꓟ ꓗꓪ ꓙꓽ ꓣꓳ ꓠꓲꓹ ꓟ ꓔꓱꓹ ꓟ ꓠꓲꓹ ꓟ ꓙꓳ ꓠꓹ ꓟ ꓢꓰ ꓗꓷ ꓔ ꓡꓳ꓿ ꓔꓲ ꓒ ꓪ ꓔꓲ ꓡꓰ ꓖꓶ ꓘꓹ ꓔ ꓟ ꓐꓰ ꓦ ꓡꓱ ꓚꓱꓹ ꓗꓪ ꓔꓱꓹ ꓡꓳ ꓐꓰ ꓫꓱꓸ ꓖꓶ ꓢꓴ ꓒ-ꓡꓲ-ꓢꓷ ꓬꓲ ꓪꓽ ꓘꓴ ꓘꓶꓽ ꓠꓬ ꓙꓽ ꓗ ꓔꓯ ꓛꓳ ꓫꓵꓽ ꓔꓬ ꓥ ꓟꓲ ꓫꓵꓸ ꓤ ꓠꓲꓹ ꓟ ꓙꓳ ꓖꓶ ꓟ ꓠꓴ ꓠꓲꓹ ꓥ ꓟꓲ ꓟꓽ ꓙꓳ ꓟ ꓥ ꓡꓳ꓿ ꓕꓱ ꓟ ꓗꓪ ꓐꓰ ꓝꓲꓸ ꓫꓬ ꓢꓴ ꓠꓬ ꓣꓱꓽ ꓛꓰ ꓐꓰ ꓠꓲꓹ ꓟ ꓔꓯ ꓒꓴ ꓔ ꓢꓲ ꓐꓯ ꓟ ꓠꓬ ꓪꓴ-ꓢ ꓳ ꓚꓲ ꓚꓳ ꓢꓴ ꓥꓪ ꓔꓯ ꓫꓵꓽ ꓤ ꓡꓰ ꓐꓰ ꓥ ꓡꓳ꓿ ꓡꓳꓹ ꓬꓰˍ ꓟ ꓙꓲꓻ ꓐꓰ ꓟꓬꓱ ꓓꓳꓽ ꓗꓪ ꓐꓰ ꓪꓴ-ꓢ ꓟꓲꓽ ꓕꓲ ꓗꓪ ꓑꓶꓸ ꓑꓶꓸ ꓡꓰ ꓔꓬ ꓟ ꓝꓲ ꓫꓬ ꓢꓴ ꓢꓰꓼ ꓪꓽ ꓔꓯ ꓐꓰ ꓔ ꓡꓳ꓿ ꓬꓲ ꓠꓬ ꓚꓲ ꓛꓬ ꓠꓯꓸ ꓘꓴꓽ ꓗꓪ ꓚꓲ ꓛꓬ ꓓꓵ ꓚꓲ ꓛꓬ ꓑꓲ ꓞꓹ ꓢꓲ ꓟꓽ ꓔꓬ꓿ ꓬꓲ ꓬꓲꓼ ꓔ ꓟ ꓟꓽ ꓙꓲˍ ꓟ ꓐꓱ ꓶ ꓬꓲꓻ ꓢꓰꓽ ꓕꓴˍ ꓡꓳ ꓐꓰ ꓐꓰ ꓔ ꓡꓳ꓿ ꓬꓲ ꓠꓬ ꓠꓱꓸ ꓐꓯꓼ ꓢꓴ ꓡꓰ ꓬꓲ ꓔꓯ ꓙꓳ ꓠ ꓔ ꓟ ꓬꓲ ꓙꓵꓽ ꓪ ꓗꓪ ꓐꓰ ꓗꓽ ꓕ ꓖꓶˍ ꓟ ꓬꓲ ꓔꓶ ꓔꓯ ꓒꓲꓹ ꓖꓶ ꓢꓴ ꓥ ꓡꓳ꓿ ꓬꓲ ꓔꓯ ꓐꓰ ꓔꓳꓹ ꓡ ꓟ ꓔꓯ ꓬꓲ ꓟꓽ ꓚ ꓚ ꓡꓳꓸ ꓙ ꓠꓬꓲ ꓙ ꓢꓴ ꓟꓽ ꓐ ꓢꓲ ꓫꓬ ꓦꓲ ꓗꓪ ꓓꓳ ꓡ ꓟ ꓥꓳ꓿ ꓪꓴꓸ ꓓꓴ ꓥꓶ ꓢꓲ ꓪꓴ-ꓢ ꓟꓲꓽ ꓕꓲ ꓗꓪ ꓦꓲ ꓞꓹ ꓢꓴ ꓥ ꓡꓳ꓿ ꓝꓮꓲ ꓕꓲ ꓒ ꓪ ꓔꓲ ꓡꓰ ꓚꓲ ꓛꓬ ꓟꓬꓱ ꓓꓳꓽ ꓔꓯ ꓫꓱꓸ ꓖꓶˍ ꓟ ꓗꓪ ꓐꓰ ꓚꓬꓴ ꓙ ꓟꓽ ꓟꓶˍ ꓟ ꓡꓰ ꓐꓰ ꓚꓲ ꓛꓬ ꓝꓴ ꓔꓯ ꓑꓲ ꓞꓹ ꓢꓴ ꓥ ꓟꓲ ꓚꓬꓴ ꓙ ꓟꓽ ꓟꓶ꓿ ꓪꓴ-ꓢ ꓟꓲꓽ ꓕꓲ ꓚꓲ ꓛꓬ ꓟꓲꓽ ꓕꓲ ꓐꓰ ꓠꓱꓸ ꓐꓯꓼ ꓢꓴ ꓟꓲꓽ ꓕꓲ ꓗꓪ ꓚꓲ ꓛꓬ ꓠꓲꓹ ꓗꓪ ꓙꓳˍ ꓟ ꓔꓬ ꓟ ꓔꓯ ꓡꓰ ꓒꓴ ꓒꓴ ꓡꓯꓽ ꓡꓯ ꓟꓸ ꓖꓶˍ ꓟ ꓗꓪ ꓐꓰ ꓡꓰ ꓚꓬꓴ ꓙ ꓟꓶ ꓡ ꓥꓳ ꓐꓰ ꓐꓰ ꓔ ꓡꓳ꓿ ꓢꓲ ꓫꓬ ꓢꓴ ꓮꓳ-ꓗꓷ-ꓢ-ꓔꓲ ꓬꓲ ꓐꓯ ꓘꓶꓽ ꓗꓪ ꓐꓰ ꓕꓲ ꓐꓽ ꓪ ꓔꓲ ꓡꓰ ꓒ-ꓡꓲ-ꓢꓲ ꓔꓯ ꓥꓶˍ ꓟ ꓐꓶ ꓓꓴ ꓬꓲ ꓠꓻ ꓓꓴ ꓔꓯ ꓑꓲ ꓞꓹ ꓔꓬ ꓟ ꓠꓻ ꓢꓴ ꓐꓰ ꓔꓯ ꓢꓲ ꓠꓬꓲ ꓝꓲ ꓫꓬ ꓢꓴ ꓔꓯ ꓠꓬ ꓠꓻ ꓫꓬꓻ ꓠꓹ ꓟ ꓐꓱ ꓶ ꓬꓲ ꓠꓻ ꓓꓴ ꓔꓯ ꓙꓽ ꓣꓳ ꓠꓲꓹ ꓟ ꓐꓰ ꓟꓸ ꓖꓶ ꓢꓴ ꓐꓰ ꓔꓯ ꓢꓲ ꓠꓬꓲ ꓬꓲ ꓠꓻ ꓓꓴ ꓔꓯ ꓟꓸ ꓖꓶ ꓠꓹ ꓟ ꓟꓽ ꓫꓸ ꓔꓳˍ ꓟ ꓕꓱ ꓝꓲ ꓫꓬ ꓢꓴ ꓠꓬ ꓠꓻ ꓫꓬꓻ ꓓꓳ ꓡꓰ ꓢꓲ ꓔꓬ ꓦꓲ ꓗꓪ ꓡꓽ ꓙꓰˍ ꓟ ꓔꓯ ꓣꓳ ꓓꓳ ꓙ ꓟꓶ ꓓꓳ ꓟꓽ ꓙꓳ꓿ ꓙꓲ-ꓢꓴ ꓢꓲ ꓤ ꓐꓴ ꓔꓯ ꓝꓲ ꓫꓬ ꓢꓴ ꓔꓯ ꓥꓳ